ꓮ ꓟꓶ ꓵ ꓠꓹ ꓟ ꓠꓬ ꓟ-ꓕꓲ ꓕꓳ ꓶ 21 ꓕꓱ 23 ꓝꓲꓸ ꓗꓪ ꓐꓰ 27 ꓝꓲꓸ ꓗꓪ ꓛꓲ ꓥ ꓥꓳ꓿ ꓬꓰ-ꓢꓴ ꓠꓬ ꓫꓵꓽ ꓫꓬ ꓦꓲ ꓗꓪ ꓓꓴꓽ ꓡꓰ ꓢꓲ ꓟꓸ ꓖꓶ ꓔꓬ ꓕꓯ ꓔꓲ ꓒ ꓪꓴꓸ ꓓꓴ ꓣꓱꓽ ꓢꓴ ꓐꓴˍ ꓐꓰ ꓑ ꓫꓬꓼ ꓐꓴ ꓗꓪ ꓟ ꓢꓳ ꓪꓴꓽ ꓢꓳ ꓔꓲ ꓐꓴ ꓬꓲ ꓔꓯ ꓡ ꓢꓲ ꓠꓴ ꓕꓱ ꓟꓬ ꓫꓵꓽ ꓬꓰˍ ꓟ ꓠꓬ ꓮꓸ ꓫꓵ ꓙꓵꓽ ꓪ ꓗꓪ ꓐꓰ ꓬꓰˍ ꓟ ꓥ ꓡ꓿ ꓙꓵꓽ ꓪ ꓕꓱ ꓟ ꓮ ꓟ ꓡꓰ ꓠꓴ ꓔꓯ ꓖꓶ ꓡ ꓡ ꓐꓰ ꓠꓽ ꓠꓵˍ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓠꓴ ꓪꓽ ꓔꓯ ꓥꓪ ꓕꓲ ꓘꓶꓽ ꓠꓽ ꓠꓵˍ ꓠꓬꓲ ꓠꓴ ꓪꓽ ꓥꓪ ꓔꓯ ꓒꓳꓹ ꓖꓶ ꓡ ꓕꓯ ꓮ ꓡꓲ ꓫꓵꓽ ꓙꓵꓽ ꓪ ꓗꓪ ꓐꓰ ꓥꓪ ꓕꓱ ꓟꓬ ꓫꓵꓽ ꓬꓰˍ ꓟ ꓥꓪˍ ꓟꓲ ꓠꓴ ꓪꓽ ꓔꓯ ꓐꓯ ꓖꓶˍ ꓥꓳ꓿ ꓬꓳ-ꓦ ꓡꓰ ꓖꓳ ꓓꓱ ꓓꓰꓹ ꓖꓶˍ ꓟ ꓠꓬ ꓮ ꓟ ꓗꓪ ꓐꓰ ꓥ ꓡ꓾ ꓪꓴ-ꓢ ꓗꓪ ꓐꓰ ꓥ ꓡ꓾ ꓞꓳ ꓤ ꓗꓪ ꓐꓰ ꓥ ꓡ ꓐꓰ ꓠꓽ ꓠꓵˍ ꓡꓳ꓿ ꓖꓳ ꓕꓯ ꓬꓲ ꓪꓽ ꓖꓪ ꓙꓱ ꓡꓯꓽ ꓘꓳ ꓢꓲ ꓣꓳ ꓠꓬ ꓪꓴ-ꓢ ꓗꓪ ꓐꓰ ꓥꓳ ꓐꓯ ꓖꓶˍ ꓠꓬ ꓬꓲ ꓡꓰ ꓖꓴ ꓡꓲ ꓥ ꓠꓬ ꓠꓴ ꓪꓽ ꓮꓸ ꓫꓵ ꓪꓴꓸ ꓠꓬꓲ ꓬꓲ ꓔꓯ ꓟꓽ ꓙꓵˍ ꓡ ꓐꓯ ꓡ ꓡꓳ꓿ ꓞꓳ ꓤ ꓗꓪ ꓐꓰ ꓥꓳ ꓐꓯ ꓖꓶˍ ꓠꓬꓲ ꓮꓽ ꓙꓵ ꓢꓴ ꓡꓰ ꓬꓳ-ꓦ ꓔꓯ ꓠꓽ ꓟꓷꓽ ꓠꓷꓹ ꓢ ꓢꓴ ꓛꓰꓻ ꓔ ꓠꓬꓲ ꓣꓳ ꓠꓬ ꓢꓳ ꓣꓴ ꓔꓯ ꓙꓳ ꓓꓴ ꓙꓳˍ ꓡꓳ ꓐꓯ ꓢꓲ ꓬꓲ ꓪꓽ ꓡꓰ ꓬꓰ-ꓢꓴ ꓔꓯ ꓥꓪꓸ ꓠꓴ ꓟꓽ ꓢꓷꓸ ꓐꓰ ꓒꓳꓹ ꓖꓶˍ ꓡꓳ꓿ ꓖꓴ ꓡꓲ ꓠꓬ ꓬꓰ-ꓢꓴ ꓡꓰ ꓬꓲ ꓪꓽ ꓔꓯ ꓥꓪ ꓬꓰˍ ꓟ ꓕꓱ ꓟꓬ ꓫꓵꓽˍ ꓟꓲ ꓮꓸ ꓫꓵ ꓙꓵꓽ ꓪ ꓗꓪ ꓐꓰ ꓬꓰˍ ꓟ ꓥꓪˍ ꓟꓲ ꓠꓴ ꓪꓽ ꓔꓯ ꓟꓽ ꓐꓯ ꓖꓶ ꓐꓯ ꓖꓶˍ ꓡꓳ꓿ ꓮ ꓟꓶ ꓵ ꓗꓷ ꓟ ꓠꓬ ꓪꓴ-ꓢ ꓶꓼ ꓓꓳ ꓫꓱꓹ ꓓꓳ ꓗꓪ ꓐꓰ ꓥ ꓡꓳ꓿